ꓕꓱ ꓡꓱ ꓙꓲ ꓗꓪ ꓜꓲꓽ ꓞꓹ ꓟ ꓞꓳ ꓟꓳꓼ ꓜꓽ ꓠꓴ ꓮꓽ ꓙꓵ ꓔꓯ ꓥ ꓟꓲ ꓕꓱ ꓗꓪ ꓐꓰ ꓮꓽ ꓘꓶꓸ ꓞꓳ ꓒꓴˍ ꓥꓳ꓿ ꓥꓳ ꓙꓳ ꓕꓳ ꓶ 2 ꓕꓱ 6 ꓝꓲ꓿ ꓮ ꓡꓲꓳ ꓐꓯ ꓠꓬ ꓙꓽ ꓗꓴꓸ ꓠꓲꓹ ꓠꓽ ꓬꓲꓹ ꓧꓳꓽ ꓧꓪꓽ ꓡꓰ ꓖꓶ ꓡ ꓟ ꓥ ꓡꓳ꓿ ꓢꓷꓸ ꓠꓲꓹ ꓐꓰ ꓙꓽ ꓜꓲꓼ ꓠꓲꓹ ꓠꓬ ꓬꓲ ꓟꓶꓽ ꓠꓴ ꓗꓪ ꓐꓰ ꓡ ꓟ ꓥ ꓡꓳ꓿ ꓮ ꓡꓲ ꓥ ꓡ ꓐꓯ ꓖꓶ ꓮꓽ ꓘꓶꓸ ꓠꓯꓸ ꓟ ꓕꓲ ꓕꓱ ꓗꓪ ꓚꓳ ꓠꓬ ꓟꓽ ꓥ ꓥ ꓣꓳ ꓟꓬ ꓢꓶꓽ ꓡꓰ ꓟꓳꓻ ꓐ ꓡ ꓟ ꓕꓲ ꓕꓱ ꓗꓪ ꓚꓳ ꓪꓴ-ꓢ ꓙꓽ ꓗꓴꓸ ꓠꓲꓹ ꓠꓬ ꓮ ꓡꓲ ꓥ ꓡ꓾ ꓮꓸ ꓫꓵ ꓥ ꓡ꓾ ꓮ ꓡꓲ ꓗꓹ ꓡ ꓐꓯ ꓟ ꓔꓯ ꓣꓳ ꓕꓱ ꓡꓱ ꓓꓴꓽ ꓙ ꓠꓬꓲ ꓠꓲꓹ ꓫꓵˍ ꓟ ꓥ ꓡꓳ꓿ ꓮꓽ ꓢꓳ ꓵ ꓗꓷ ꓟ ꓡꓰ ꓐꓰ ꓥꓳ ꓥ ꓟꓸ ꓟꓲ ꓕꓲ ꓟꓳ ꓠꓬ ꓪꓴ-ꓢ ꓗꓪ ꓐꓰ ꓡ ꓟ ꓙꓽ ꓗꓴꓸ ꓠꓲꓹ ꓥ ꓠꓬ ꓢꓲ ꓠꓲ ꓠꓬꓲꓸ ꓠꓬꓲ ꓟ ꓟꓲ ꓠꓯ ꓠꓬꓲ ꓔꓯ ꓔꓱꓹ ꓠꓬꓹ ꓕꓯ ꓥ ꓠꓬ ꓠꓬꓲꓸ ꓠꓬꓲ ꓟ ꓜꓶꓻ ꓦꓬꓼ ꓠꓬꓲ ꓗꓪ ꓛꓲ ꓠꓬꓹ ꓕꓯ ꓛꓲ ꓡ ꓕꓯ ꓣꓳ ꓮꓽ ꓙꓵ ꓢꓴ ꓢꓷꓸ ꓔ ꓟ ꓡꓰ ꓐꓰ ꓥ ꓢꓲ ꓠꓲ ꓬꓲ ꓫꓵꓽ ꓬꓲ ꓙꓵꓽ ꓗꓪ ꓪꓴꓽ ꓡ ꓟꓳ ꓡ ꓔꓬ ꓟ ꓜꓶꓻ ꓟꓳ ꓡ ꓔꓬ ꓟ ꓥ ꓪ꓿ ꓥ ꓣꓳ ꓠꓸ ꓑꓳ ꓡꓰ ꓟꓽ ꓑ ꓙꓽ ꓠꓬꓲ ꓫꓵꓽ ꓥ ꓣꓳ ꓟꓬ ꓢꓶ ꓡꓰ ꓣꓳ ꓠꓬ ꓢꓶ ꓡꓰ ꓟꓽ ꓟꓳ ꓠꓬꓲ ꓫꓵꓽ ꓥ ꓠꓬ ꓣꓳ ꓡꓯꓼ ꓒꓯꓹ ꓡꓰ ꓟꓽ ꓜꓳꓽ ꓠꓬꓲ ꓟꓽ ꓫꓱ ꓠꓬꓲ ꓫꓵꓽ ꓟꓲ ꓠꓯ ꓞꓳ ꓤ ꓢꓲ ꓠꓲꓹ ꓙꓳ ꓢꓴ ꓐꓴ ꓡꓰ ꓙꓽ ꓗꓴ ꓠꓲꓹ ꓙꓳ ꓢꓴ ꓐꓴ ꓡꓰ ꓫꓬꓹ ꓚꓰꓼ ꓓꓳ ꓡ ꓟ ꓬꓲ ꓫꓵꓽ ꓬꓲ ꓙꓵꓽ ꓮꓽ ꓘꓶꓸ ꓓꓴꓽ ꓙꓽ ꓟꓶ ꓡꓰ ꓗꓪ ꓛꓲ ꓥꓳ꓿ ꓖꓳ ꓡꓱ ꓠꓬꓲ ꓟꓲ ꓠꓯ ꓞꓳ ꓤ ꓮ ꓟꓬ ꓛꓲ ꓓꓻ ꓐꓯ ꓥ ꓟꓲ ꓥ ꓟꓲ ꓠꓯ ꓞꓳ ꓤ ꓮ ꓟꓬ ꓛꓲ ꓐ ꓡ ꓐꓯ ꓥ ꓟꓲ ꓪꓴ-ꓢ ꓟꓲꓽ ꓙꓬ ꓗꓪ ꓠꓽ ꓥ ꓠꓬ ꓪꓴ-ꓢ ꓬꓲ ꓙꓽ ꓗꓴ ꓠꓲꓹ ꓟꓲꓽ ꓙꓬ ꓗꓪ ꓠꓽ ꓬꓲ ꓧꓶꓸ ꓤ ꓡꓰ ꓥ ꓡꓳ꓿ ꓐꓯ ꓐꓯ ꓠꓽ ꓥ ꓣꓳ ꓠꓬꓲꓸ ꓠꓬꓲ ꓞꓳ ꓤ ꓟꓲꓽ ꓙꓬ ꓗꓪ ꓐꓳ ꓡꓳ ꓕꓲ ꓟ ꓫꓱꓽ ꓔꓬ ꓕꓯ ꓖꓳ ꓟ ꓡꓰ ꓐꓰ ꓗꓹ ꓥꓳ꓿ ꓪꓴ-ꓢ ꓟꓲꓽ ꓙꓬ ꓗꓪ ꓠꓽ ꓐꓳ ꓡꓳ ꓤ ꓕꓲ ꓟ ꓡꓰ ꓐꓰ ꓥꓳ꓿ ꓖꓳ ꓡꓱ ꓠꓬꓲ ꓪꓴ-ꓢ ꓙꓽ ꓗꓴ ꓠꓲꓹ ꓢꓲ ꓠꓲꓹ ꓔꓯ ꓟꓳꓸ ꓥ ꓣꓳ ꓮ ꓡꓲ ꓥ ꓟ ꓔꓯ ꓟꓳꓸ ꓣꓳ ꓕꓲ ꓠꓬꓲ ꓘꓶꓻ ꓤ ꓓꓴꓽ ꓙꓽ ꓠꓬꓲ ꓓꓴ ꓬꓲ ꓡꓯ꓿ ꓬꓲ ꓪꓴꓸ ꓕꓲ ꓘꓳꓼ ꓗꓷ ꓕꓲ ꓐꓯ ꓠꓲꓹ ꓫꓵˍ ꓪꓴ-ꓢ ꓬꓲ ꓙꓽ ꓗꓴ ꓠꓲꓹ ꓗꓪ ꓐꓰ ꓥ ꓠꓬ ꓬꓲ ꓢꓲ ꓠꓲꓹ ꓗꓪ ꓐꓰ ꓬꓰˍ ꓟ ꓟꓵꓽ ꓮꓸ ꓫꓵ ꓥ ꓡ꓿ ꓕꓲ ꓗꓪ ꓬꓲ ꓚꓰ ꓪꓴꓸ ꓕꓳ ꓶ ꓗꓪ ꓬꓲ ꓚꓰ ꓪꓴꓸ 1 ꓕꓱ ꓥ ꓠꓬ 2 ꓕꓱ ꓗꓪ ꓔꓱꓹ ꓠꓬ ꓕꓯ ꓕꓲ ꓡꓳꓸ ꓟ ꓡꓳ꓿ ꓕꓲ ꓗꓪ ꓥꓳꓽ ꓙꓱ ꓕꓳ ꓶ 3 ꓕꓱ 19 ꓝꓲꓸ ꓗꓪ ꓠꓬ ꓣꓳ ꓔꓯ ꓫꓬꓼ ꓫꓬꓼ ꓡꓰ ꓐꓯ ꓖꓶ ꓔ ꓟ ꓥꓳ꓿ ꓥ ꓕꓲ ꓗꓪ ꓪꓴꓸ ꓩꓴ ꓡ ꓠꓲ ꓬꓲ ꓧꓳꓽ ꓧꓪꓽ ꓡꓰ ꓙꓽ ꓗꓴ ꓠꓲꓹ ꓗꓪ ꓐꓰ ꓟꓲ ꓠꓯ ꓙꓲ ꓚꓰ ꓜꓶꓽˍ ꓡꓳ꓿ ꓙꓽ ꓜꓲꓼ ꓠꓲꓹ ꓗꓪ ꓐꓰ ꓟꓴꓽ ꓗꓪ ꓔꓶ ꓗꓷꓳ꓿ ꓖꓳ ꓡꓱ ꓪꓴ-ꓢ ꓠꓬ ꓬꓲ ꓙꓽ ꓗꓴ ꓠꓲꓹ ꓗꓪ ꓐꓰ ꓚꓰꓼ ꓟꓲꓽ ꓬꓰˍ ꓡꓳ꓿ ꓪꓴ-ꓢ ꓚꓰꓼ ꓟꓬꓱꓽ ꓔꓯ ꓥ ꓠꓬ ꓪꓴ-ꓢ ꓚꓰꓼ ꓔ ꓟ ꓚꓰꓼ ꓫꓵꓽ ꓔꓯ ꓫꓵꓽ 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 ꓣꓳ ꓐꓯ ꓠꓬꓲ ꓥꓳ ꓐꓯ ꓠꓬꓲ ꓵ ꓠꓬꓲ ꓥꓳ ꓐꓯ ꓠꓬꓲ ꓕꓲ ꓫꓵꓽ ꓠꓬꓲ ꓫꓵꓽ ꓢ ꓫꓵꓽ ꓡꓲ ꓫꓵꓽ ꓣꓳ ꓵ ꓖꓳ ꓡꓱ ꓟꓽ ꓓ꓿ ꓠꓬꓲ ꓠꓬꓲ ꓟꓶ ꓘꓶꓽ ꓕꓱ ꓟ ꓔꓯ ꓕꓲ ꓫꓵꓽ ꓗꓹ ꓠꓬꓲ ꓕꓲ ꓫꓵꓽ ꓐꓯ ꓗꓹ ꓠꓬꓲ ꓵ ꓐꓴ ꓗꓹ ꓠꓬꓲ ꓥꓳ ꓐꓯ ꓟꓲ ꓐꓯ ꓖꓴ ꓟꓽ ꓓꓳ ꓫꓵꓽ ꓥꓳ꓿ ꓖꓳ ꓡꓱ ꓠꓬꓲ ꓟꓽ ꓐꓯ ꓠꓬꓲ ꓪ꓿ ꓣꓳ ꓪꓴ-ꓢ ꓡꓰ ꓚꓰꓼ ꓔ ꓟ ꓮꓽ ꓙꓵ ꓢꓷꓸˍ ꓥꓳ꓿ ꓣꓳ ꓪꓴ-ꓢ ꓤ ꓠꓴ ꓐꓴ ꓠꓬ ꓖꓳ ꓡꓱ ꓗꓪ ꓕꓲ ꓧꓶꓽ ꓐꓯ ꓠꓲꓹ ꓫꓵˍ ꓟ ꓠꓬ ꓪꓴ-ꓢ ꓠꓬ ꓚꓰꓼ ꓔ ꓟ ꓮꓽ ꓙꓵ ꓔꓯ ꓥ ꓠꓬ ꓬꓲ ꓚꓰꓼ ꓟꓬꓱꓽ ꓮꓽ ꓙꓵ ꓥ ꓥ ꓮꓸ ꓫꓵ ꓛꓬ ꓡꓰ ꓓꓴ ꓟꓽ ꓙꓳ ꓙꓳ ꓕꓲ ꓫꓵꓽ ꓡꓰ ꓕꓲ ꓫꓵꓽ ꓮꓽ ꓙꓵ ꓠꓬ ꓥ ꓐꓲ ꓜꓲꓼ ꓡꓰ ꓗꓪ ꓛꓲ ꓥꓳ꓿ ꓕꓱ ꓟ ꓪꓴ-ꓢ ꓡꓰ ꓚꓰꓼ ꓔ ꓟ ꓕꓲ ꓘꓶꓽ ꓤ ꓐꓯ ꓠꓲꓹ ꓫꓵˍ ꓥ꓿ ꓕꓲ ꓗꓪ ꓣꓱꓽ ꓗꓪ ꓔꓬ ꓢꓴ ꓠꓬꓲ ꓟꓽ ꓥ꓿ ꓪꓴ-ꓢ ꓡꓰ ꓚꓰꓼ ꓔ ꓟ ꓛꓬꓽ ꓟꓴ ꓥ ꓮꓸ ꓔꓳ ꓬꓲꓼ ꓡꓴ ꓐꓱ ꓐꓹ ꓖꓴ ꓟ ꓠꓽ ꓮꓸ ꓫꓵ ꓐꓶꓽ ꓓꓰ ꓡꓰ ꓟꓽ ꓫꓵ ꓫꓵ ꓦꓴ ꓡꓰ ꓟꓽ ꓫꓵ ꓫꓵ ꓐꓯ ꓠꓴ ꓟ ꓮꓸ ꓫꓵ ꓞꓹ ꓮꓸ ꓫꓵ ꓙꓳ ꓓꓴ ꓙꓳ꓿ ꓕꓱ ꓡꓱ ꓐꓯ ꓔꓬ ꓢꓴ ꓪꓽ ꓘꓴ ꓬꓰ ꓙꓰ ꓟꓽ ꓫꓵ ꓪ ꓓꓰ ꓜꓲ ꓟ ꓕꓱ ꓡꓱ ꓐꓯ ꓗꓹ ꓔꓳ ꓫꓵ꓿ ꓮꓸ ꓫꓵ ꓑꓶꓸ ꓓꓴ ꓬꓲ ꓪꓽ ꓕꓱ ꓡꓱ ꓐꓯ ꓔꓬ ꓕꓱ ꓡꓱ ꓐꓯ ꓗꓹ ꓔ꓿ ꓪꓴ-ꓢ ꓪꓽ ꓠꓬꓲˍ ꓟ ꓔꓯ ꓪꓽ ꓟꓽ ꓢꓷ꓾ ꓪꓴ-ꓢ ꓙꓽ ꓗꓴ ꓠꓲꓹ ꓔꓯ ꓪꓽ ꓟꓽ ꓙꓽ ꓜꓲꓼ꓿ ꓕꓱ ꓟ ꓑꓶꓸ ꓓꓴ ꓕꓱ ꓐꓯ ꓗꓹ ꓠꓬ ꓠꓬꓲꓸ ꓠꓬꓲ ꓣꓳ ꓕꓱ ꓗꓪ ꓡꓳꓸ ꓠꓬꓲ ꓪꓴ-ꓢ ꓚꓰꓼ ꓟꓬꓱꓽ ꓮꓽ ꓢꓳ ꓐꓯ ꓔ ꓟ ꓐꓯ ꓔꓬ ꓟ ꓐꓯ ꓠꓲꓹ ꓫꓵˍ ꓐꓯˍ ꓟ ꓮꓸ ꓔꓳꓸ ꓛꓬ ꓟꓽ ꓐꓯˍ ꓟ ꓔꓯ ꓟꓳꓻ ꓣꓳ ꓓꓳ ꓙ ꓠꓬꓲ ꓟꓲ ꓠꓯ ꓕꓯꓽ ꓢꓲ ꓗꓪ ꓟꓲ ꓠꓯ ꓢꓲ ꓠꓲ ꓙꓳ ꓢꓴ ꓐꓴ ꓡꓰ ꓙꓽ ꓗꓴ ꓠꓲꓹ ꓢꓲ ꓠꓲ ꓙꓳ ꓒ ꓐꓴ ꓡꓰ ꓫꓬꓹ ꓔ ꓟ ꓥ ꓠꓬ ꓢ ꓗꓴꓷꓼ ꓥ ꓢꓯꓼ ꓙꓳ ꓗꓴꓷꓼ ꓐꓴ ꓗꓪ ꓫꓬꓹ ꓔ ꓟ ꓥ ꓡꓳ ꓐꓳ ꓢꓶ ꓓꓽ ꓟ ꓐꓳ ꓢꓶ ꓓꓽ ꓟ ꓕꓱ ꓟ ꓗꓹ ꓔꓳꓸ ꓓꓽ ꓟ ꓓꓰꓽ ꓥꓳ꓿ ꓟꓲ ꓠꓯ ꓔꓯ ꓛꓳ ꓐꓬ ꓡꓰ ꓓꓴ ꓥꓳ꓿ ꓕꓲ ꓕꓳ ꓔꓯ ꓙꓵꓽ ꓔ ꓟ ꓘꓳ ꓐꓬ ꓓꓴ ꓘꓳ ꓐꓬ ꓓꓴ ꓥ꓿ ꓕꓲ ꓕꓳ ꓐꓬ ꓡꓰ ꓥꓳ ꓐꓯ ꓠꓬ ꓮꓽ ꓙꓵ ꓑꓳ ꓔꓳ ꓡ ꓓꓴ ꓡꓰ ꓥꓳ꓿ ꓝꓮꓲ ꓫꓵꓽ ꓟꓲ ꓠꓯ ꓕꓱ ꓟ ꓔꓯ ꓮ ꓟꓶ ꓕꓲ ꓕꓳ ꓗꓪ ꓐꓰ ꓚꓴꓸ ꓕꓲ ꓒꓳꓹ ꓗꓪ ꓮꓽ ꓟ ꓙꓰ ꓐ ꓡ꓿ ꓠꓻ ꓚꓰꓼ ꓠꓬ ꓙꓰ ꓐ ꓡ ꓥꓳ꓿ ꓟꓲ ꓠꓯ ꓞꓳ ꓤ ꓐꓴ ꓬꓰ ꓧꓶ ꓙꓰ ꓟꓽ ꓠ ꓙꓰ ꓟꓽ ꓑꓶꓸ ꓙꓰ ꓟꓽ ꓮꓸ ꓫꓵ ꓑꓶꓸ ꓓꓴ ꓥ꓿ ꓟꓲ ꓠꓯ ꓘꓴꓽ ꓗꓪ ꓮꓽ ꓔꓳ ꓙꓳ꓿ ꓬꓲ ꓪꓴꓽ ꓙꓰ ꓙꓳ꓿ ꓮ ꓡꓲ ꓢꓲ ꓙꓰ ꓐ ꓡ꓿ ꓮ ꓟꓶ ꓠꓬꓲ ꓟꓽ ꓙꓳ ꓥ ꓟꓶ ꓠꓬꓲ ꓟꓲ ꓠꓯ ꓚꓴꓸ ꓕꓲ ꓒꓳꓹ ꓗꓪ ꓙꓰꓳ꓿ ꓟꓳꓼ ꓡꓳ ꓕꓯ ꓣꓳ ꓔꓯ ꓮꓽ ꓘꓹ ꓔꓶꓸ ꓡ ꓟ ꓫꓵꓽ ꓥ ꓟꓲꓽ ꓟꓲ꓿ ꓠꓬꓲꓸ ꓠꓬꓲ ꓟꓲꓽ ꓟꓲ ꓖꓳ ꓟ ꓗꓪ ꓟꓲ ꓠꓯ ꓢꓲ ꓠꓲ ꓙꓳ ꓢꓴ ꓐꓴ ꓙꓰ ꓐ ꓡ ꓙꓰ ꓛꓲ ꓐ ꓡ ꓙꓰ ꓟꓽ ꓐ ꓡ꓿ ꓟꓲ ꓠꓯ ꓢꓲ ꓠꓲ ꓙꓳ ꓢꓴ ꓐꓴ ꓟꓲꓽ ꓟꓲ ꓗꓪ ꓙꓰ ꓑꓲ ꓪ ꓟꓽ ꓑ ꓙꓽ ꓠꓬ ꓟꓽ ꓑ ꓙꓽ ꓠꓬꓲ ꓐꓴ ꓥꓳ ꓥꓪ ꓖꓶ ꓟꓽ ꓑ ꓙꓽ ꓢꓲ꓿ ꓕꓱ ꓟ ꓮꓽ ꓟ ꓚꓰꓼ ꓔ ꓪꓴ-ꓢ ꓡꓰ ꓚꓰꓼ ꓔ꓿ ꓖꓳ ꓡꓱ ꓕꓱ ꓟ ꓔꓯ ꓔꓱꓹ ꓬꓰ ꓕꓯ ꓪꓴ-ꓢ ꓡꓰ ꓫꓬꓹ ꓖꓶ ꓡꓳꓹ ꓬꓰ ꓟ ꓦꓬꓼ ꓙꓲ ꓗꓪ ꓟꓽ ꓙꓲ ꓢꓴ ꓐꓴ ꓙꓽ ꓗꓷ ꓔ ꓮꓸ ꓔꓳꓸ ꓛꓬ ꓟꓽ ꓐꓯˍ ꓟ ꓔꓯ ꓟꓯꓸ ꓠꓬ ꓪꓴ-ꓢ ꓚꓱꓹ ꓟꓵꓽ ꓗꓪ ꓐꓰ ꓣꓳ ꓔꓯ ꓕꓱ ꓡꓱ ꓡꓳꓸ ꓟꓳꓻ ꓡꓰ ꓝꓲˍ꓿ ꓮꓸ ꓔꓳꓸ ꓛꓬ ꓟꓽ ꓥꓯ ꓖꓳ ꓟ ꓥ ꓡꓳ꓿ ꓕꓱ ꓟ ꓥ ꓡꓳ ꓥꓪ ꓕꓱ ꓡꓱ ꓐꓯ ꓔꓲ ꓐꓯ ꓠꓲ ꓐꓯ ꓟ ꓠꓬ ꓟꓽ ꓥ꓿ ꓖꓳ ꓡꓱ ꓶ ꓢꓲꓽ ꓫꓬ ꓕꓳ ꓗꓪ ꓐꓯ ꓠꓬ ꓡꓳꓹ ꓬꓰ ꓟ ꓦꓬꓼ ꓙꓳ ꓗꓪ ꓠꓲ ꓟꓴꓽ ꓗꓪ ꓟꓲ ꓠꓯ ꓕꓲ ꓠꓬ ꓪꓴ-ꓢ ꓡꓰ ꓟꓽ ꓓꓶꓽ ꓡꓰ ꓐꓰ ꓩ ꓥꓳ ꓡꓯ ꓩ ꓥꓳ꓿ ꓪꓴꓸ ꓕꓯ ꓓꓴꓽ ꓙꓽ ꓠꓬꓲ ꓮ ꓡꓲ ꓗꓷ ꓡꓰ ꓠꓹ ꓖꓳ ꓡꓱ ꓕꓲ ꓟ ꓠꓬ ꓪꓴ-ꓢ ꓚꓱꓹ ꓟꓬꓱꓽ ꓪ ꓠꓬꓲ ꓟ ꓔꓯ ꓟꓳꓸ ꓣꓳ ꓔꓯ ꓟꓳꓸ ꓖꓶ ꓔꓬ ꓟ ꓔꓯ ꓟꓳꓸ ꓕꓱ ꓡꓱ ꓐꓯ ꓠꓲꓹ ꓫꓵˍ ꓟ ꓥꓳ꓿ ꓖꓳ ꓡꓱ ꓪꓴ-ꓢ ꓠꓬ ꓮ ꓡꓲ ꓐꓰ ꓚꓰꓼ ꓡꓳ ꓐꓯ ꓠꓬ ꓬꓲ ꓚꓰꓼ ꓪꓴ ꓬꓲ ꓡꓰ ꓚꓰꓼ ꓔ ꓟ ꓮꓽ ꓫꓵ ꓔꓯ ꓠꓬ ꓣꓳ ꓢꓷꓸ ꓟ ꓡꓰ ꓐꓯ ꓘꓶꓽ ꓡꓰ ꓚꓰꓼ ꓔ ꓟ ꓥꓳ꓿ ꓙꓳ ꓫꓵꓽ ꓙꓳ ꓙꓲ ꓮꓽ ꓙꓵ ꓥ ꓐꓶꓽ ꓓꓰ ꓡꓯꓹ ꓓꓰ ꓢꓯꓸ ꓫꓵꓽ ꓢꓯꓸ ꓙꓵ ꓟꓴꓽ ꓗꓪ ꓟꓲ ꓠꓯ ꓟꓲꓽ ꓟꓲ ꓦ ꓐ ꓗꓴ ꓤ ꓮꓽ ꓙꓵ ꓔꓯ ꓠꓬ ꓪꓴ-ꓢ ꓬꓲ ꓐꓯ ꓘꓶꓽ ꓡꓰ ꓚꓰꓼ ꓔ꓿ ꓬꓲ ꓫꓸ ꓕꓱ ꓘꓶꓽ ꓗꓪ ꓣꓳ ꓚꓰꓼ ꓔ꓿ ꓖꓶ ꓘꓶꓽ ꓕꓱ ꓟ ꓔꓯ ꓟꓽ ꓫꓵꓸ ꓠ ꓕꓲ ꓫꓵꓽ ꓚꓰꓼ ꓔ ꓟ ꓮ ꓡꓲ ꓟ ꓥ ꓮꓸ ꓫꓵ ꓥ꓿ ꓣꓳ ꓥ ꓡꓳ꓿ ꓟꓲ ꓠꓯ ꓞꓳ ꓤ ꓥ ꓡꓳ꓿ ꓣꓳ ꓟꓲ ꓠꓯ ꓞꓳ ꓤ ꓠꓬ ꓬꓲ ꓚꓲ ꓛꓬ ꓡꓯꓼ ꓒꓯꓹ ꓡꓰ ꓠꓲꓹ ꓦꓲ ꓗꓪ ꓙꓳ ꓑꓴꓹ ꓢꓲ ꓠꓬꓲ ꓠ ꓘꓴ ꓗꓪ ꓬꓲ ꓚꓲ ꓛꓬ ꓢꓯꓼ ꓦ ꓘꓳ ꓗꓷ ꓡ ꓟ ꓥꓳ꓿ ꓖꓶ ꓢꓲ ꓚꓰꓼ ꓔ ꓟ ꓥꓳ꓿ ꓪꓴ-ꓢ ꓚꓰꓼ ꓟꓬꓱꓽ ꓠꓬ ꓛꓳꓼ ꓠꓬꓲ ꓘꓴꓽ ꓠꓯꓸꓼ ꓗꓪ ꓚꓰꓼ ꓖꓴ ꓡꓰꓳ ꓐꓯ ꓟ ꓣꓳ ꓢꓷꓸ ꓔ ꓟ ꓥꓳ꓿ ꓠꓬꓲꓸ ꓠꓬꓲ ꓥꓪ ꓣꓳ ꓜꓽ ꓠꓴ ꓕꓯ ꓠꓬ ꓥ ꓪꓴ-ꓢ ꓕꓲ ꓠꓬꓲ ꓫꓵ ꓗꓪ ꓮꓸ ꓫꓵ ꓚꓬ ꓠꓬꓲ ꓠꓬꓲ ꓗꓪ ꓮꓸ ꓫꓵ ꓚꓬ ꓐꓯ ꓟ ꓣꓳ ꓮꓽ ꓙꓵ ꓢꓴ ꓐꓯ ꓗꓷ ꓔ꓿ ꓮ ꓟꓶ ꓐꓯ ꓗꓴꓸ ꓢꓴ ꓙꓳ ꓥ ꓢꓲ ꓥꓪ ꓠꓬ ꓕꓲ ꓠꓬꓲ ꓗꓪ ꓐꓯ ꓟꓽ ꓗꓴꓸ ꓮꓽ ꓙꓵ ꓠꓬ ꓖꓶ ꓗꓷ ꓪꓴ-ꓢ ꓠꓬ ꓬꓲ ꓛꓳꓼ ꓠꓬꓲ ꓘꓴꓽ ꓗꓪ ꓮꓽ ꓙꓵ ꓣꓳ ꓟꓬ ꓢꓶꓽ ꓡꓰ ꓟꓳꓻ ꓓꓻ ꓟ ꓟꓽ ꓟꓳꓻ ꓓꓻ ꓟ ꓬꓲ ꓚꓰꓼ ꓗꓷ ꓟ ꓥꓳ꓿ ꓕꓱ ꓗꓪ ꓟꓲ ꓣꓳ ꓟꓲ ꓠꓯ ꓢꓷꓸ ꓠꓲꓹ ꓕꓲ ꓒꓳꓹ ꓗꓪ ꓓꓴꓽ ꓙꓽ ꓠꓬꓲ ꓠꓯ ꓥ ꓕꓲ ꓘꓶ ꓟꓲ ꓠꓯ ꓢꓷꓸ ꓠꓲꓹ ꓮꓽ ꓙꓵ ꓠꓬ ꓡ ꓞꓳ ꓟꓸ ꓟꓲ ꓔꓯ ꓟꓳꓸ ꓥ ꓢꓯꓸ ꓫꓵꓽ ꓢꓯꓸ ꓙꓵꓽ ꓔꓯ ꓟꓳꓸ ꓢꓪꓸ ꓟ ꓢꓳ ꓚꓱꓹ ꓥ ꓠꓬ ꓟꓲꓽ ꓟꓲ ꓦ ꓐ ꓗꓴ ꓤ ꓥ ꓔꓯ ꓟꓳꓸ ꓢꓪꓸ ꓟ ꓢꓳ ꓚꓱꓹ ꓠꓱꓸ ꓐꓯ ꓮꓸ ꓫꓵ ꓥ ꓘꓯ-ꓟꓷ-ꓢꓲ-ꓕꓲ ꓐꓱ ꓫꓵ ꓩꓲ-ꓢꓲ-ꓗꓷ ꓐꓱ ꓫꓵ ꓕꓱ ꓟꓲ ꓠꓯ ꓢꓲ ꓠꓲ ꓞꓳ ꓚꓱꓹ ꓮꓽ ꓙꓵ ꓠꓬ ꓥ ꓪꓴ-ꓢ ꓡꓰ ꓛꓳꓼ ꓠꓬꓲ ꓘꓴꓽ ꓠꓯꓸꓼ ꓗꓪ ꓚꓰꓼ ꓗꓷ ꓟ ꓚꓰꓼ ꓫꓵꓽ ꓚꓰꓼ ꓟꓬꓱꓽ ꓟ ꓔꓯ ꓡꓰ ꓢꓳ ꓠꓬꓲ ꓟꓲ ꓠꓬꓲ ꓚꓴꓸ ꓠꓬꓲ ꓕꓱ ꓡꓱ ꓬꓰ ꓔꓬ ꓟ ꓥꓳ꓿ ꓟꓲ ꓠꓯ ꓞꓳ ꓤ ꓢꓷꓸ ꓠꓲꓹ ꓔꓯ ꓥ ꓡ ꓞꓳ ꓤꓶꓻ ꓦꓬꓼ ꓠꓬꓲ ꓕꓲ ꓐꓶꓽ ꓔꓲ ꓐꓯ ꓓꓻ ꓥꓳ꓿ ꓗꓪ ꓛꓲ ꓣꓳ ꓢꓳ ꓠꓽ ꓔ ꓪꓴ-ꓢ ꓛꓳꓼ ꓠꓬꓲ ꓘꓴꓽ ꓠꓯꓸꓼ ꓗꓪ ꓚꓰꓼ ꓔ ꓟ ꓔꓯ ꓢꓳ ꓖꓴ ꓡꓰ ꓟꓽ ꓓ꓾ ꓢꓳ ꓖꓴ ꓡꓰ ꓟꓽ ꓓ꓿ ꓠꓬꓲꓸ ꓠꓬꓲ ꓣꓳ ꓟꓲ ꓠꓯ ꓞꓳ ꓤ ꓟꓲ ꓠꓯ ꓕꓯꓽ ꓢꓴ ꓗꓪ ꓣꓳ ꓟꓬ ꓢꓲꓽ ꓡꓰ ꓡꓳꓸ ꓟꓳˍ ꓟ ꓥ ꓓ ꓬꓲ ꓒꓬꓱꓼ ꓞꓹ ꓟ ꓓ ꓣꓳ ꓟꓲ ꓠꓯ ꓞꓳ ꓤ ꓚꓴꓽ ꓬꓲ ꓢꓲ ꓠꓲꓹ ꓗꓪ ꓙꓳ ꓙꓽ ꓗꓴ ꓠꓲꓹ ꓗꓪ ꓙꓳ ꓢꓪꓸ ꓟꓽ ꓓꓳ ꓡꓳ ꓫꓵꓽ ꓢꓷꓸ ꓟꓽ ꓓꓳ ꓡꓳ ꓫꓵꓽ ꓮꓽ ꓟꓬꓹ ꓫꓵꓽ ꓙꓳˍ ꓥ꓿ ꓖꓳ ꓡꓱ ꓕꓲ ꓖ ꓕꓲ ꓪꓽ ꓥ ꓪꓴ-ꓢ ꓡꓰ ꓚꓰꓼ ꓔ ꓟ ꓚꓱꓹ ꓟꓬꓱꓽ ꓔꓯ ꓓꓴꓽ ꓙꓽ ꓟꓶ ꓓꓴ ꓟꓽ ꓬꓰ ꓢꓲ ꓠꓬꓲ ꓟꓲ ꓠꓯ ꓢꓲ ꓠꓲ ꓙꓳ ꓞꓳ ꓐꓴ ꓡꓰ ꓫꓬꓹ ꓚꓰꓼ ꓓꓳ ꓡ ꓟ ꓔꓯ ꓠꓽ ꓬꓲ ꓓꓽ ꓟ ꓟꓷꓽ ꓠꓷꓹ ꓔꓯ ꓪꓴꓽ ꓦ ꓢꓲ ꓠꓲ ꓮꓸ ꓛꓲ ꓬꓲ ꓔꓬ꓿ ꓖꓳ ꓡꓱ ꓗꓪ ꓕꓲ ꓡꓱ ꓐꓯ ꓠꓲꓹ ꓫꓵˍ ꓥ꓿ ꓪꓴꓸ ꓠꓯꓸ ꓢꓲ ꓠꓲ ꓮꓽ ꓙꓵ ꓟ ꓬꓲ ꓚꓰ ꓠꓬ ꓥ ꓬꓲ ꓚꓰ ꓪꓴꓸ ꓕꓲ ꓪꓴꓽ ꓕꓲ ꓕꓱ ꓕꓲ ꓝꓲ ꓗꓪ ꓟ ꓬꓲ ꓚꓰ ꓥ ꓡꓳ꓿ ꓕꓱ ꓟ ꓡꓰ ꓬꓲ ꓚꓰ ꓕꓶꓻ ꓢꓲ ꓠꓬꓲ ꓢꓳ ꓣꓴ ꓔꓬ ꓟ ꓥꓳ ꓕꓲ ꓡꓳ ꓟꓳ꓿ ꓬꓲ ꓚꓰ ꓪꓴꓸ ꓕꓲ ꓕꓱ ꓕꓲ ꓝꓲ ꓗꓪ ꓥ ꓪꓴ-ꓢ ꓡꓰ ꓟꓴꓽ ꓗꓪ ꓟꓲ ꓠꓯ ꓚꓰ ꓗꓷ ꓟ ꓥꓳ꓿ ꓠꓬꓲ ꓪꓴ-ꓢ ꓡꓰ ꓚꓰ ꓔ ꓟ ꓚꓰ ꓫꓵ ꓮꓽ ꓙꓵ ꓔꓯ ꓟꓲ ꓠꓯ ꓢꓲ ꓠꓲ ꓐꓴ ꓟꓲ ꓠꓯ ꓙꓽ ꓗꓴ ꓠꓲ ꓙꓳ ꓢꓴ ꓐꓴ ꓢꓲ ꓠꓲ ꓙꓳ ꓢꓴ ꓐꓴ ꓢꓳ ꓣꓴ ꓔꓬ ꓥ ꓧꓪ ꓟꓲ ꓠꓬꓲ ꓔꓬ ꓝꓮꓲ ꓠꓬꓲ ꓘꓶꓽ ꓕꓲ ꓘꓶꓽ ꓗꓪ ꓬꓳ-ꓐꓲ ꓕꓳ ꓶ 38 ꓔꓱ 36 ꓝꓲ ꓪꓴꓸ ꓗꓪ ꓡꓰ ꓐꓯˍ꓾ ꓠꓲꓹ ꓟ ꓗꓪ ꓙꓽ ꓗꓴ ꓠꓲ ꓥ ꓠꓬ ꓙꓽ ꓜꓲꓼ ꓠꓲ ꓖꓶ ꓢꓴ ꓠꓬ ꓮꓽ ꓟ ꓥ ꓡ꓿ ꓬꓲ ꓒꓳꓹ ꓗꓷ ꓘꓶꓽ ꓠꓬ ꓢꓳ ꓵ ꓗꓷ ꓥ ꓥꓳ ꓙꓳ ꓕꓳ ꓛꓳ ꓠꓬꓲ ꓕꓱ ꓟ 6 ꓝꓲ ꓗꓪ ꓬꓲ ꓧꓳꓽ ꓧꓪ ꓪꓴ-ꓢ ꓥꓳ꓿ ꓖꓳ ꓡꓱ ꓠꓬꓲ ꓘꓶꓽ ꓕꓲ ꓗꓪ ꓐꓯ ꓠꓲꓹ ꓫꓵˍ ꓟ ꓠꓬ ꓞꓳ ꓤ ꓔꓯ ꓪꓴ-ꓢ ꓡꓰ ꓙꓽ ꓗꓴ ꓠꓲ ꓢꓲ ꓠꓲ ꓖꓶ ꓔ ꓡꓳ꓿ ꓖꓳ ꓡꓱ ꓪꓴ-ꓢ ꓡꓰ ꓞꓳ ꓤ ꓔꓯ ꓙꓽ ꓗꓴ ꓠꓲ ꓢꓲ ꓠꓲ ꓖꓶ ꓔ ꓟ ꓠꓯꓸ ꓗꓪ ꓬꓲ ꓪꓴꓸ ꓕꓲ ꓟ ꓠꓬ ꓟꓲ ꓠꓯ ꓢꓲ ꓠꓲ ꓥ ꓧꓪ ꓕꓲ ꓒꓳꓹ ꓗꓪ ꓟ ꓢꓲ ꓠꓲ ꓖꓶ ꓔ꓿ ꓖꓳ ꓡꓱ ꓟꓲ ꓠꓯ ꓕꓲ ꓒꓳꓹ ꓗꓪ ꓟ ꓢꓲ ꓠꓲ ꓪꓴ-ꓢ ꓡꓰ ꓖꓶ ꓔ ꓟ ꓠꓬ ꓮꓸ ꓫꓵ ꓥ ꓡꓳ꓿ ꓮꓸ ꓫꓵ ꓗꓪ ꓐꓰ ꓡꓳꓸ ꓢꓲ ꓡꓲ ꓓ ꓡ ꓣꓳ꓿ ꓮꓽ ꓢꓳ ꓬꓲ ꓪꓴꓸ ꓘꓶꓽ ꓒꓴ ꓘꓴꓽ ꓗꓪ ꓐꓯ ꓗꓷ ꓟ ꓡꓰ ꓐꓰ ꓪꓴ-ꓢ ꓟꓲ ꓠꓯ ꓞꓳ ꓤ ꓡꓰ ꓫꓬꓹ ꓚꓰ ꓓꓳ ꓡ ꓟ ꓥ ꓓꓳꓽ ꓙꓽ ꓟꓶ ꓓꓴ ꓬꓲ ꓫꓵꓽ ꓬꓲ ꓙꓰ ꓟꓳꓻ ꓓꓳ ꓙꓳ ꓢꓯꓼ ꓗꓷ ꓙꓳ ꓐꓬꓱ ꓦꓲ ꓙꓳ ꓟꓲ ꓠꓯ ꓞꓳ ꓤ ꓕꓱ ꓡꓱ ꓫꓬꓹ ꓚꓰ ꓐ ꓡ ꓟ ꓠꓬ ꓪꓴ-ꓢ ꓡꓰ ꓖꓶ ꓔ ꓟ ꓙꓽ ꓗꓴ ꓠꓲꓹ ꓢꓲ ꓠꓲ ꓡꓰ ꓥꓳ꓿ ꓞꓳ ꓤ ꓗꓪ ꓐꓰ ꓬꓲ ꓓꓻ ꓬꓲ ꓬꓲ ꓒꓬꓱꓼ ꓡ ꓟ ꓠꓬ ꓟꓽ ꓥ꓿ ꓪꓴ-ꓢ ꓚꓰꓼ ꓔ ꓟ ꓚꓰꓼ ꓟꓬꓱꓽ ꓔꓯ ꓣꓱꓽ ꓢꓲ ꓠꓬꓲ ꓪꓴ-ꓢ ꓖꓶˍ ꓟ ꓙꓽ ꓗꓴ ꓠꓲꓹ ꓔꓯ ꓔ ꓢꓲ ꓠꓬꓲ ꓕꓱ ꓡꓱ ꓫꓬꓹ ꓚꓰꓼ ꓓꓳ ꓡ ꓝꓲˍ ꓟ꓿ ꓥꓪ ꓡꓰ ꓕꓱ ꓟ ꓠꓬ ꓪꓴ-ꓢ ꓡꓰ ꓖꓶ ꓔ ꓟ ꓧꓪ ꓕꓲ ꓟꓲ ꓠꓯ ꓧꓪ ꓕꓲ ꓒꓳꓹ ꓗꓪ ꓟ ꓢꓲ ꓠꓲ꓿ ꓥꓪ ꓡꓰ ꓠꓬꓲꓸ ꓠꓬꓲ ꓕꓱ ꓟ ꓢꓲ ꓠꓲ ꓕꓱ ꓟ ꓟꓲ ꓠꓯ ꓞꓳ ꓤ ꓮꓽ ꓙꓵ ꓔꓯ ꓖꓶ ꓔ ꓟꓽ ꓖꓶ ꓔ꓿ ꓕꓱ ꓠꓬꓲ ꓕꓯ ꓟꓲ ꓠꓯ ꓞꓳ ꓤ ꓮꓽ ꓙꓵ ꓔꓯ ꓠꓬ ꓟꓽ ꓖꓶ ꓔ꓿ ꓟꓲ ꓠꓯ ꓞꓳ ꓤ ꓮꓽ ꓙꓵ ꓠꓬ ꓗꓴꓸ ꓒ ꓓ ꓒ ꓟꓽ ꓥ꓿ ꓠꓬꓲꓸ ꓠꓬꓲ ꓣꓳ ꓕꓱ ꓗꓪ ꓔꓬ ꓢꓴ ꓥ ꓬꓲ ꓫꓵꓽ ꓬꓲ ꓙꓰ ꓓꓳꓽ ꓙꓽ ꓟꓶ ꓡꓰ ꓗꓪ ꓛꓲ ꓥ ꓟꓲ ꓠꓯ ꓞꓳ ꓤ ꓟꓽ ꓟꓳꓻ ꓠꓬꓲꓸ ꓫꓵꓽ ꓫꓬꓹ ꓐ ꓡ ꓪꓴꓸ ꓫꓵꓽ ꓠꓬ ꓟꓽ ꓙꓳ꓿ ꓖꓳ ꓠꓱ ꓗꓪ ꓕꓱ ꓠꓬ ꓪꓴ-ꓢ ꓠꓬ ꓬꓲ ꓮꓽ ꓟ ꓔꓯ ꓙꓽ ꓗꓴ ꓠꓲꓹ ꓖꓶ ꓠꓲꓹ ꓫꓵˍ ꓠꓬ ꓖꓶ ꓔ ꓡꓳ꓿ ꓮꓽ ꓟ ꓔꓯ ꓢꓷꓸ ꓠꓲꓹ ꓖꓶ ꓠꓲꓹ ꓫꓵˍ ꓟꓲ ꓬꓲ ꓖꓶ ꓔ ꓥꓳ꓿ ꓥꓪ ꓔꓯ ꓟꓽ ꓖꓶ ꓡ ꓥ꓿ ꓪꓴ-ꓢ ꓠꓴ ꓥꓪ ꓔꓯ ꓕꓱ ꓟ ꓟꓽ ꓖꓶ ꓡ ꓡꓯ꓾ ꓕꓱ ꓫꓵꓽ ꓟ ꓢꓷꓸ ꓠꓲꓹ ꓠꓹ ꓟꓽ ꓖꓶ ꓡ ꓡꓯ꓿ ꓣꓳ ꓕꓱ ꓡꓱ ꓐꓯ ꓟꓽ ꓙꓲ꓿ ꓥꓪ ꓠꓬ ꓮꓽ ꓢꓳ ꓬꓲ ꓪꓴꓸ ꓕꓲ ꓘꓶꓽ ꓥ ꓪꓴ-ꓢ ꓚꓰꓼ ꓟꓲ ꓔꓯ ꓡꓳꓸ ꓟꓳˍ ꓟ ꓗꓪ ꓐꓰ ꓥ ꓪꓴ-ꓢ ꓫꓬꓹ ꓚꓰꓼ ꓢꓴ ꓥ ꓕꓲ ꓣꓳ ꓙꓳˍ ꓡꓳ ꓐꓯˍ ꓟ ꓔꓯ ꓡꓳꓸ ꓢꓷꓸ ꓡꓰ ꓝꓲˍ ꓟ ꓡꓰ ꓐꓰ ꓠꓬꓲꓸ ꓠꓬꓲ ꓟꓲ ꓠꓯ ꓞꓳ ꓤ ꓔꓯ ꓙꓽ ꓗꓴ ꓠꓲꓹ ꓢꓲ ꓠꓲꓹ ꓖꓶ ꓔ ꓟ ꓕꓱ ꓟ ꓥ ꓟꓲ ꓚꓰꓼ ꓢꓴ ꓪꓴ-ꓢ ꓙꓳˍ ꓡꓳ꓿ ꓙꓽ ꓗꓴ ꓠꓲꓹ ꓢꓲ ꓒꓽ ꓢꓲ ꓠꓲꓹ ꓢꓲ ꓒꓽ ꓙꓳˍ ꓡꓳ ꓐꓯˍ ꓟ ꓔꓯ ꓡꓳꓸ ꓢꓷꓸ ꓡꓰ ꓠꓹ ꓟ ꓕꓱ ꓡꓱ ꓖꓶ ꓔ ꓟ ꓥꓳ꓿ ꓖꓳ ꓡꓱ ꓡ ꓐꓯ ꓥ ꓟꓲ ꓠꓬꓲꓸ ꓠꓬꓲ ꓟ ꓕꓲ ꓠꓬꓲ ꓗꓪ ꓔꓱꓹ ꓠꓬ ꓟꓲ ꓠꓯ ꓢꓲ ꓠꓲꓹ ꓙꓳ ꓢꓴ ꓐꓴ ꓠꓬ ꓕꓲ ꓐꓱ ꓠꓬ ꓪꓴ-ꓢ ꓙꓳˍ ꓡꓳ꓿ ꓥ ꓙꓽ ꓗꓴ ꓠꓲꓹ ꓢꓲ ꓒꓽ ꓥꓳ ꓐꓯˍ ꓟ ꓔꓯ ꓬꓲ ꓢꓴ ꓙꓳˍ ꓟ ꓡꓰ ꓐꓰ ꓕꓲ ꓐꓱ ꓠꓬ ꓬꓲ ꓟꓽ ꓐ ꓡ꓿ ꓬꓲ ꓕꓯ ꓠꓯꓸ ꓗꓪ ꓔꓱꓹ ꓠꓬ ꓕꓯ ꓬꓲ ꓚꓬ ꓥ ꓟꓽ ꓥ ꓠꓬ ꓟꓽ ꓢꓷꓸ ꓥ꓿ ꓮ ꓟꓶ ꓠꓬꓲꓸ ꓠꓬꓲ ꓟ ꓗꓪ ꓦꓬꓼ ꓠꓬꓲ ꓗꓪ ꓐꓳ ꓡꓳ ꓬꓰ ꓢꓴ ꓡꓳ ꓑ ꓓꓻ ꓟ ꓬꓲ ꓥ ꓟꓲ ꓮꓽ ꓘꓶꓸ ꓢꓲ ꓠꓲ ꓙꓳ ꓢꓴ ꓕꓲ ꓪꓽ ꓥꓳ꓿ ꓟꓯꓼ-ꓘꓳ-ꓢꓳꓽ ꓫꓬꓹ ꓒ ꓟ ꓫꓬꓹ ꓛꓲ ꓒ ꓟ ꓬꓲ ꓚꓰ ꓔꓯ ꓔꓱꓹ ꓠꓬ ꓕꓯ ꓬꓲ ꓮ ꓐ ꓮ ꓒꓴ ꓮ ꓑ ꓐꓴ ꓮ ꓐ ꓮ ꓟ ꓐꓴ ꓠꓬ ꓦ ꓡꓱ ꓢꓴ ꓥ ꓡꓳ ꓐꓯˍ꓿ ꓥꓯ ꓖꓶ ꓬꓲ ꓜꓶꓻ ꓦꓬꓼ ꓠꓬꓲ ꓗꓪ ꓛꓲ ꓡ ꓕꓯ ꓬꓲ ꓠꓬ ꓪꓴ-ꓢ ꓟꓽ ꓙꓳ ꓢꓴ ꓬꓰ ꓔꓬ꓿ ꓮꓸ ꓫꓵ ꓑꓶꓸ ꓓꓴ ꓥ ꓡꓳ꓿ ꓣꓳ ꓟꓽ ꓢꓷ꓿ ꓬꓲ ꓠꓬ ꓢꓲ ꓠꓲ ꓙꓳˍ ꓟ ꓡꓰ ꓐꓰ ꓬꓲ ꓙꓽ ꓗꓴ ꓢꓲ ꓠꓲ ꓗꓪ ꓙꓳ ꓕꓲ ꓟꓲ ꓠꓲ ꓡꓱꓸꓼ ꓗꓪ ꓥ ꓡꓳ ꓑ ꓓꓽ ꓟ ꓒꓬꓱꓼ ꓡ ꓥꓳ꓿ ꓝꓮꓲ ꓠꓬꓲ ꓪꓽ ꓕꓲ ꓪꓽ ꓥ ꓠꓬꓲ ꓪꓽ ꓕꓲ ꓪꓽ ꓠꓬ ꓩꓯ-ꓢꓲ-ꓐꓴ ꓫꓬꓹ ꓒ ꓟ ꓕꓲ ꓟ ꓖꓶ ꓪꓴ-ꓢ ꓟꓽ ꓙꓳ ꓢꓴ ꓬꓰ ꓔꓬ꓿ ꓬꓲ ꓚꓲ ꓛꓬ ꓗꓳ ꓓꓵꓽ ꓠꓬ ꓬꓲ-ꓢꓷ-ꓡꓰ ꓫꓵꓽ ꓗꓪ ꓐꓰ ꓡ ꓢꓴ ꓥꓳ ꓐꓯˍ꓿ ꓮ ꓟꓶ ꓢꓯꓼ ꓬꓲ ꓥ ꓟꓲ ꓡꓳ ꓑ ꓓꓽ ꓟ ꓥꓳ꓿ ꓬꓲ ꓔꓱꓹ ꓡꓰ ꓗꓷ ꓡꓰ ꓕꓯ ꓥ ꓬꓲ ꓮ ꓒꓴ ꓮ ꓑ ꓪꓴ-ꓢ ꓔꓯ ꓬꓲ ꓟꓽ ꓐ ꓡ꓿ ꓥ ꓠꓬꓲꓸ ꓠꓬꓲ ꓟ ꓬꓰ-ꓢꓴ ꓙꓲ-ꓢꓴ ꓔꓯ ꓦ ꓡꓱ ꓚꓱꓹ ꓔꓯ ꓬꓲ ꓟꓽ ꓐ ꓡ꓿ ꓪꓴ-ꓢ ꓟꓽ ꓙꓳ ꓢꓴ ꓕꓱ ꓟ ꓮꓸ ꓫꓵ ꓑꓶꓸ ꓓꓴ ꓥ꓿ ꓕꓱ ꓟ ꓬꓲ ꓮ ꓡꓲ ꓬꓲ ꓠꓲꓹ ꓫꓵˍ ꓡ ꓥ꓿ ꓪꓴ-ꓢ ꓙꓽ ꓗꓴ ꓠꓯꓸ ꓔꓳꓹˍ ꓟ ꓟꓬꓱꓽ ꓓꓰ ꓐꓰ ꓗꓷ ꓡꓰ꓿ ꓝꓮꓲ ꓪꓴ-ꓢ ꓡꓰ ꓟꓲ ꓠꓯ ꓞꓳ ꓙꓽ ꓗꓴ ꓢꓲ ꓠꓲ ꓖꓶ ꓔ ꓟ ꓮꓸ ꓫꓵ ꓥ ꓡꓳ꓿ ꓗꓳ-ꓡꓳ-ꓫꓵ ꓕꓳ ꓶ 1 ꓕꓱ 9 ꓝꓸ ꓐꓰ ꓬꓰ-ꓩꓴ-ꓢꓳ ꓕꓳ ꓶ 1 ꓕꓱ 17 ꓝꓲ ꓗꓪ ꓣꓱꓽ ꓠꓬꓲ ꓔꓱ ꓗꓪ ꓠꓬ ꓪꓴ-ꓢ ꓡꓰ ꓟꓲ ꓠꓯ ꓞꓳ ꓤ ꓔꓯ ꓖꓶ ꓔ ꓟ ꓙꓽ ꓗꓴ ꓠꓲꓹ ꓢꓲ ꓠꓲ ꓠꓬꓲ ꓟ ꓕꓲ ꓟ ꓠꓬ ꓦ ꓗꓪ ꓟ ꓙꓽ ꓗꓴ ꓠꓲꓹ ꓢꓲ ꓠꓲ ꓥ ꓡꓳ꓿ ꓟꓸ ꓟꓲ ꓗꓪ ꓣꓳ ꓔꓯ ꓕꓱ ꓡꓱ ꓐꓳ ꓟꓸ ꓖꓶ ꓔ ꓟ ꓥꓳ꓿ ꓖꓳ ꓡꓱ ꓠꓬꓲ ꓦ ꓗꓪ ꓟ ꓙꓽ ꓗꓴ ꓠꓲꓹ ꓢꓲ ꓠꓲ ꓕꓲ ꓟ ꓠꓬ ꓮꓸ ꓫꓵ ꓥ ꓡꓳ ꓐꓯ ꓠꓬ ꓪꓴ-ꓢ ꓔꓯ ꓢꓷꓸ ꓡꓰˍ ꓟ ꓙꓽ ꓗꓴ ꓠꓲꓹ ꓢꓲ ꓠꓲ ꓥ ꓪ꓿ ꓖꓳ ꓡꓱ ꓠꓬꓲ ꓢꓲ ꓠꓲ ꓕꓱ ꓕꓲ ꓟ ꓟ ꓔꓯ ꓔꓱꓹ ꓠꓬꓲ ꓕꓯ ꓥ ꓟꓲ ꓞꓳ ꓤ ꓮꓽ ꓙꓵ ꓔꓯ ꓠꓬ ꓟꓽ ꓖꓶ ꓔ꓿ ꓞꓳ ꓤ ꓮꓽ ꓙꓵ ꓔꓯ ꓢꓷꓸ ꓡꓰ ꓠꓹ ꓟ ꓠꓬ ꓬꓲ ꓟꓳꓸ ꓖꓶ ꓔ ꓥꓳ꓿ ꓖꓳ ꓡꓱ ꓠꓬꓲ ꓞꓳ ꓤ ꓮꓽ ꓙꓵ ꓟꓽ ꓘꓳ ꓣꓴ ꓠꓬ ꓢꓲ ꓠꓲ ꓕꓱ ꓟ ꓮꓽ ꓙꓵ ꓟꓽ ꓟꓶ꓿ ꓖꓳ ꓡꓱ ꓠꓬꓲ ꓦ ꓗꓪ ꓟ ꓢꓲ ꓠꓲ ꓠꓬꓲꓸ ꓠꓬꓲ ꓠꓴ ꓥꓪ ꓣꓳ ꓔꓯ ꓙꓳˍ ꓟ ꓦ ꓗꓪ ꓟ ꓙꓽ ꓗꓴ ꓠꓲꓹ ꓢꓲ ꓠꓲ ꓕꓱ ꓟ ꓠꓬ ꓟꓲ ꓠꓯ ꓢꓲ ꓠꓲ ꓮꓽ ꓙꓵ ꓟ ꓕꓯꓽ ꓢꓲ ꓮꓽ ꓘꓶꓸ ꓒꓴˍ ꓡꓳ꓿ ꓒꓴ ꓡꓳꓸ ꓬꓰˍ ꓟ ꓥꓳ꓿ ꓥ ꓡꓳ ꓥ ꓠꓬꓲꓸ ꓠꓬꓲ ꓮꓽ ꓢꓳ ꓐꓯ ꓗꓷ ꓟ ꓡꓰ ꓐꓰ ꓟꓲ ꓠꓯ ꓙꓽ ꓗꓴ ꓠꓲꓹ ꓢꓲ ꓠꓲ ꓠꓬ ꓞꓳ ꓤ ꓮꓽ ꓙꓵ ꓢꓴ ꓔꓯ ꓟꓽ ꓖꓶ ꓔ ꓐꓯ ꓟ ꓡꓰ ꓐꓰ ꓣꓳ ꓔꓯ ꓓꓽ ꓗ ꓓꓽ ꓧꓪ ꓟꓲ ꓠꓯ ꓢꓲ ꓠꓲ ꓙꓽ ꓜꓲ ꓠꓲ ꓟꓽ ꓙꓳ ꓟꓽ ꓢꓷꓸ ꓟꓽ ꓗꓴꓸ ꓟ ꓥ ꓑꓶꓸ ꓓꓴ ꓠꓲꓹ ꓟ ꓣꓳ ꓔꓬ ꓢꓴ ꓕꓱ ꓕꓲ ꓙꓳˍ꓿ ꓖꓳ ꓡꓱ ꓠꓬꓲ ꓣꓳ ꓠꓬ ꓥ ꓮꓽ ꓙꓵ ꓕꓯ ꓢꓲ ꓒꓴˍ ꓟ ꓦ ꓗꓪ ꓟ ꓙꓽ ꓗꓴ ꓠꓲꓹ ꓢꓲ ꓠꓲ ꓟꓶ ꓔ ꓢꓴ ꓥ ꓠꓬꓲ ꓣꓳ ꓠꓬ ꓠꓲꓹ ꓟ ꓕꓽ ꓣꓳ ꓡꓰ ꓝꓲ꓿ ꓝꓮꓲ ꓢ ꓘꓶꓽ ꓕꓲ ꓘꓶꓽ ꓗꓪ ꓠꓬ ꓕꓱ ꓡꓱ ꓐꓯ ꓠꓲꓹ ꓫꓵˍ ꓡꓳ꓿ ꓞꓳ ꓤ ꓙꓽ ꓗꓴ ꓢꓲ ꓠꓲ ꓗꓪ ꓐꓰ ꓪꓴ-ꓢ ꓙꓽ ꓗꓴ ꓢꓲ ꓠꓲ ꓔꓯ ꓔꓯ ꓐ ꓡ ꓡ ꓥ꓿ ꓕꓲ ꓘꓶꓽ ꓡꓰ ꓥꓳ ꓮ ꓡꓲ ꓢꓲ ꓔꓯ ꓐ ꓡ ꓢꓰ ꓔꓯ ꓟ ꓐ ꓡ꓿ ꓖꓳ ꓡꓱ ꓣꓳ ꓢꓷꓸ ꓔ ꓡꓯ ꓮꓽ ꓢꓳ ꓬꓲ ꓪꓴꓸ ꓕꓯ ꓐꓯ ꓗꓷ ꓟ ꓕꓯ ꓞꓳ ꓗꓪ ꓐꓯ ꓗꓷ ꓟ ꓥ꓿ ꓬꓲ ꓪꓴꓸ ꓕꓲ ꓘꓶꓽ ꓠꓬ ꓫꓵꓽ ꓥ꓿ ꓪꓴ-ꓢ ꓡꓰ ꓥ ꓠꓴ ꓥꓪ ꓔꓯ ꓚꓰꓼ ꓔ ꓡꓳ꓿ ꓠꓬꓲ ꓘꓶꓽ ꓕꓲ ꓘꓶꓽ ꓪꓴ-ꓢ ꓡꓰ ꓥ ꓠꓴ ꓥꓪ ꓔꓯ ꓙꓽ ꓗꓴ ꓠꓲꓹ ꓢꓲ ꓠꓲ ꓖꓶ ꓔ ꓡꓳ꓿ ꓣꓳ ꓕꓱ ꓡꓱ ꓐꓯ ꓗꓷ ꓟ ꓥꓳ꓿ ꓣꓳ ꓕꓱ ꓟ ꓔꓯ ꓙꓽ ꓞꓲ ꓔ ꓠ ꓗꓹ꓿ ꓮꓸ ꓫꓵ ꓐꓴ ꓓꓴ ꓐꓯ ꓠꓬ ꓔꓱ ꓗꓪ ꓔꓯ ꓥꓳ ꓕꓲ ꓟ ꓐꓯ ꓗꓹ ꓠꓲ ꓒꓴ ꓕꓲ ꓟ ꓠꓬ ꓮꓸ ꓫꓵ ꓥ ꓬꓲ ꓙꓲ ꓖꓴ ꓠꓹ ꓟ ꓕꓲ ꓟ ꓮꓸ ꓫꓵ ꓬꓲ ꓟ ꓠꓹ ꓟ ꓐꓱ ꓶ ꓥ꓿ ꓠꓴ ꓥꓪ ꓙ ꓡꓯꓽ ꓘꓳ ꓠꓹ ꓟ ꓐꓱ ꓶ ꓥꓳ꓿ ꓖꓳ ꓡꓱ ꓒꓴ ꓕꓲ ꓟ ꓬꓲ ꓗꓳ ꓓꓱ ꓕꓲ ꓟ ꓡꓰ ꓖꓶ ꓣꓱꓽ ꓟ ꓠꓹ ꓢꓲ ꓫꓸ ꓕꓱ ꓡꓯꓽ ꓘꓳ ꓠꓹ ꓟ ꓠꓬ ꓮꓸ ꓫꓵ ꓕꓲ ꓟ ꓣꓱꓽ ꓬꓰ ꓬꓲ ꓠꓹ ꓐ ꓕꓲ ꓟ ꓣꓱꓽ ꓬꓰ ꓟ ꓥꓳ꓿ ꓖꓳ ꓡꓱ ꓕꓱ ꓟ ꓔꓯ ꓙꓽ ꓜꓲꓼ ꓔ ꓕꓱ ꓟ ꓠꓬ ꓥꓪ ꓒꓴ ꓥꓳ꓿ ꓬꓲ ꓒꓴ ꓟꓬ ꓒꓴ ꓟ ꓐꓶ ꓞꓰꓻ ꓡꓰꓳ꓿ ꓮ ꓟ ꓠꓬ ꓥꓪ ꓔꓯ ꓮ ꓡꓲ ꓬꓲ ꓠꓲꓹ ꓫꓵˍ ꓟꓲ ꓥꓪ ꓓꓻ ꓥꓳ꓿ ꓡꓳ ꓩ ꓟꓲ ꓓꓻ ꓥꓳ꓿ ꓝꓮꓲ ꓡꓳ ꓩ ꓟꓲ ꓓꓻ ꓥꓳ꓿ ꓝꓮꓲ ꓡꓳ ꓟ ꓐ ꓡ ꓢꓲ ꓥ ꓜꓲꓽ ꓙꓬ ꓢꓲ ꓟ ꓑꓶꓸ ꓓꓴ ꓬꓲ ꓫꓵꓽ ꓪ ꓓꓴ ꓟ ꓙꓳ꓿ ꓮ ꓡꓲ ꓖꓶ ꓟꓽ ꓙꓲ ꓕꓲ ꓦꓬꓼ ꓟ ꓮ ꓡꓲ ꓟꓽ ꓬꓲ ꓥꓳ ꓢꓯꓸ ꓥ ꓡꓯ ꓡꓳ ꓩ ꓠ ꓗꓹ ꓬꓰ ꓥꓳ꓿ ꓟꓽ ꓙꓲ ꓐꓬ ꓡꓰ ꓕꓲ ꓦꓬꓼ ꓟ ꓠꓬ ꓘꓶꓽ ꓬꓯꓼ ꓗꓪ ꓙꓰˍ ꓟ ꓓꓰꓽ ꓥꓳ꓿ ꓩꓰ-ꓢꓲ-ꓐꓴ ꓫꓵꓻ ꓟꓽ ꓙꓰ꓿ ꓖꓪ ꓜꓽ ꓜꓽ ꓢꓯꓼ ꓗꓪ ꓙꓰ ꓕꓯ ꓜꓽ ꓜꓽ ꓔꓯ ꓜꓽ ꓫꓵꓽ ꓜꓽ ꓙꓰ ꓔꓯ ꓓꓵꓽˍ ꓟꓽ ꓙꓰ꓿ ꓮꓸ ꓫꓵ ꓙꓲ ꓗꓴ ꓙꓳˍ ꓥ ꓪ꓿ ꓠꓬꓲꓸ ꓠꓬꓲ ꓪꓴ-ꓢ ꓡꓰ ꓚꓰꓼ ꓔ ꓟ ꓟꓲ ꓠꓯ ꓞꓳ ꓤ ꓟꓲ ꓠꓯ ꓪꓴ-ꓢ ꓟꓲꓽ ꓙꓬ ꓗꓪ ꓥ ꓠꓬ ꓪꓴ-ꓢ ꓙꓽ ꓗꓴ ꓠꓲꓹ ꓢꓲ ꓠꓲꓹ ꓟꓲꓽ ꓙꓬ ꓗꓪ ꓮꓸ ꓫꓵ ꓙꓲ ꓪꓽ ꓙꓳˍ ꓡ꓾ ꓮꓸ ꓫꓵ ꓙꓲ ꓪꓽ ꓟꓽ ꓙꓳ ꓕꓱ ꓟ ꓡꓰ ꓐꓰ ꓥꓳ꓿ ꓖꓳ ꓡꓱ ꓡ ꓐꓯ ꓥ ꓟꓲ ꓣꓳ ꓔꓯ ꓗꓪ ꓕꓲ ꓘꓶꓽ ꓤ ꓓꓴꓽ ꓙꓽ ꓠꓬꓲ ꓓꓴ ꓡꓰ ꓙꓳˍ꓿ ꓮꓽ ꓢꓳ ꓢꓳ ꓗꓴꓸ ꓗꓷ ꓟ ꓗꓪ ꓥ꓿ ꓪꓴ-ꓢ ꓡꓰ ꓞꓳ ꓤ ꓔꓯ ꓚꓬꓹ ꓕꓯ ꓠꓬ ꓬꓲ ꓚꓲ ꓛꓬ ꓡꓯꓼ ꓒꓯꓹ ꓡꓰ ꓠꓱꓸ ꓦꓲ ꓗꓪ ꓚꓳ ꓑꓴꓹ ꓢꓲ ꓠꓬꓲ ꓮ ꓣꓳ ꓠ ꓘꓴ ꓗꓪ ꓐꓰ ꓬꓲ ꓢꓲ ꓛꓲ ꓢꓯꓼ ꓦ ꓧꓳꓽ ꓖꓶ ꓔ ꓡꓳ ꓐꓯ ꓡꓳ ꓥ꓿ ꓖꓳ ꓡꓱ ꓠꓬꓲ ꓗꓪ ꓔꓱꓹ ꓠꓬ ꓚꓬ ꓞꓳ ꓤ ꓗꓳ ꓓꓱꓽ ꓗꓪ ꓠꓬ ꓮꓸ ꓫꓵ ꓓꓯꓹ꓿ ꓗꓳ ꓓꓱꓽ ꓕꓱ ꓟ ꓠꓬ ꓠꓱꓸ ꓦꓲ ꓗꓪ ꓙꓳ ꓚꓰꓼ ꓔ ꓠꓬ ꓠꓱꓸ ꓦꓲ ꓐꓰ ꓛꓲ ꓡꓰ ꓥꓳ꓿ ꓖꓯ ꓘꓶ ꓪꓴ-ꓢ ꓗꓪ ꓐꓰ ꓡ ꓟ ꓕꓲ ꓫꓵꓽ ꓠꓬ ꓮꓸ ꓫꓵ ꓥ ꓘꓶ ꓒꓴˍ ꓟ ꓢꓯꓼ ꓟꓬ ꓬꓲ ꓚꓲ ꓛꓬ ꓟꓷꓽ ꓠꓷꓹ ꓗꓪ ꓙꓳ ꓥ꓿ ꓬꓲ ꓚꓲ ꓛꓬ ꓡꓯꓼ ꓒꓯꓹ ꓡꓰ ꓑꓴ ꓔ ꓟ ꓠ ꓘꓴ ꓗꓪ ꓐꓰ ꓦ ꓖꓶ ꓩꓴ ꓡ ꓟ ꓬꓲ ꓢꓯꓼ ꓟꓬ ꓕꓱ ꓟ ꓔꓯ ꓠꓬ ꓪꓴ-ꓢ ꓬꓲ ꓙꓽ ꓖꓪ ꓟꓽ ꓙꓽ ꓖꓪ꓾ ꓙꓽ ꓖꓪ ꓥꓳ꓿ ꓕꓱ ꓟ ꓔꓯ ꓠꓬ ꓬꓲ ꓮ ꓡꓲ ꓥ ꓟꓲ ꓟꓶꓽ ꓬꓰ ꓝꓲ ꓠꓲꓹ ꓟꓽ ꓫꓵ ꓐꓷˍ ꓥꓳ꓿ ꓔꓴ ꓗꓪ ꓕꓳ ꓶ ꓗꓪ ꓔꓱꓹ ꓠꓬꓲ ꓕꓯ ꓥ ꓟꓲ ꓥ ꓟꓲ ꓠꓯ ꓞꓳ ꓤ ꓕꓲ ꓣꓳ ꓕꓲ ꓣꓳ ꓔꓯ ꓮꓽ ꓙꓵ ꓔꓯ ꓦꓲ ꓟꓶꓽ ꓬꓰ ꓝꓲ ꓠꓲꓹ ꓟꓽ ꓫꓵˍ ꓟ ꓕꓳ ꓶ ꓗꓪ ꓣꓳ ꓔꓯ ꓕꓱ ꓡꓱ ꓟꓸ ꓖꓶ ꓔ ꓟ ꓥꓳ꓾ ꓐꓳ ꓖꓶ ꓔ ꓟ ꓥꓳ꓿ ꓖꓳ ꓠꓲꓹ ꓠꓴ ꓥꓪ ꓠꓯꓸꓼ ꓗꓪ ꓪꓴ-ꓢ ꓠꓲꓹ ꓥꓪ ꓟ ꓥ ꓙꓳˍ ꓔꓲ ꓟ ꓟꓲ ꓪꓴ-ꓢ ꓡꓰ ꓣꓳ ꓔꓯ ꓖꓶ ꓔ ꓟ ꓥꓳ꓿ ꓖꓳ ꓡꓱ ꓥ ꓠꓬ ꓠꓬꓲꓸ ꓠꓬꓲ ꓠꓴ ꓥꓪ ꓗꓴꓸ ꓒ ꓓꓻ ꓒ ꓙꓽ ꓗꓴ ꓠꓲꓹ ꓢꓲ ꓠꓲꓹ ꓙꓳ ꓒ ꓐꓬꓱ ꓦꓲ ꓫꓬꓹ ꓒ ꓟꓳꓻ ꓓꓳ ꓫꓬꓹ ꓒ ꓟꓲ ꓠꓯ ꓗꓪ ꓟꓲ ꓓꓳꓽ ꓙꓳ ꓢꓴ ꓓꓽ ꓟ ꓒꓬꓱꓼ ꓡ ꓕꓯ ꓣꓳ ꓮ ꓡꓲ ꓗꓷ ꓡꓰ ꓠ ꓔ꓿ ꓪꓴ-ꓢ ꓡꓰ ꓣꓳ ꓔꓯ ꓖꓶ ꓔ ꓟ ꓙꓽ ꓗꓴ ꓠꓲꓹ ꓢꓲ ꓠꓲꓹ ꓮ ꓔꓲ ꓤ ꓟꓽ ꓗꓪ ꓙꓳ ꓪꓴ-ꓢ ꓙꓽ ꓗꓴ ꓠꓲꓹ ꓔꓯ ꓔꓳꓹˍ ꓟ ꓟꓬꓱꓽ ꓣꓳ ꓕꓱ ꓡꓱ ꓬꓰ ꓥꓳ ꓐꓯˍ ꓠꓬ ꓥ ꓠꓬ ꓣꓳ ꓬꓲ ꓜꓲ ꓟꓽ ꓧꓪꓸ ꓛꓲ ꓛꓲ ꓪꓴ-ꓢ ꓙꓽ ꓗꓴ ꓠꓲꓹ ꓢꓲ ꓠꓲꓹ ꓔꓯ ꓟꓳꓻ ꓟꓽ ꓟꓴˍ ꓟ ꓔꓳꓹˍ ꓟ ꓟꓬꓱꓽ ꓕꓱ ꓟ ꓬꓰ ꓪ ꓡꓰ ꓥꓳ ꓐꓯˍ ꓠꓬ ꓮ ꓡꓲ ꓡ ꓐꓯ ꓥ ꓟꓲ ꓣꓳ ꓠꓬ ꓥ ꓪꓴ-ꓢ ꓟꓲꓽ ꓙꓲ ꓗꓪ ꓫꓸ ꓔꓳ ꓓꓴ ꓗꓷ ꓡꓰ ꓡ꓾ ꓫꓸ ꓔꓳ ꓓꓴ ꓗꓷ ꓡꓰ ꓡꓳ ꓫꓵꓽ ꓥꓳ꓿ ꓬꓳ-ꓐꓲ ꓕꓳ ꓶ 38 ꓕꓱ ꓟ 4 ꓝꓲꓸ ꓗꓪ ꓡꓰ ꓐꓯ ꓔ꓿ ꓬꓳ-ꓐꓲ ꓔꓯ ꓐꓯ ꓖꓶ ꓔ ꓟ ꓪꓴ-ꓢ ꓡꓰ ꓬꓳ-ꓐꓲꓳ ꓠꓴ ꓥꓪ ꓡꓰ ꓟꓴꓽ ꓗꓪ ꓟꓲ ꓠꓯ ꓔꓯ ꓚꓬꓹ ꓕꓯ ꓠꓴ ꓔꓬ ꓡ꓿ ꓠꓴ ꓔꓬ ꓡꓰ ꓖꓳ ꓕꓲ ꓠꓬꓲ ꓗꓪ ꓥꓪ ꓡꓰ ꓮ ꓡꓲ ꓬꓰ ꓗꓷ ꓟ ꓥꓪ ꓔꓯ ꓮ ꓔꓲꓸ ꓤ ꓐꓯ ꓖꓶ ꓡꓰ ꓟ ꓬꓳ-ꓐꓲ ꓮꓸ ꓫꓵ ꓐꓯ ꓖꓶ ꓓꓴ ꓟꓽ ꓙꓳ꓿ ꓕꓱ ꓡꓱ ꓡ ꓗꓷ ꓡꓰ ꓡ ꓥ꓿ ꓖꓳ ꓠꓬꓲ ꓣꓳ ꓧꓪꓸ ꓛꓲ ꓠ ꓗꓹ ꓟ ꓠꓬ ꓣꓳ ꓠꓬ ꓙꓽ ꓗꓴ ꓠꓲꓹ ꓢꓲ ꓠꓲꓹ ꓪꓴ-ꓢ ꓡꓰ ꓣꓳ ꓔꓯ ꓟꓲ ꓠꓯ ꓢꓲ ꓠꓲꓹ ꓙꓽ ꓗꓴ ꓠꓲꓹ ꓢꓲ ꓠꓲꓹ ꓖꓶ ꓔ ꓟ ꓗꓪ ꓙꓳ ꓪꓴ-ꓢ ꓙꓽ ꓗꓴ ꓢꓲ ꓠꓲꓹ ꓔꓯ ꓔꓳꓹˍ ꓟ ꓟꓬꓱꓽ ꓕꓱ ꓟ ꓟꓽ ꓪ ꓬꓰ ꓟꓽ ꓪ ꓡꓰ ꓠꓹ ꓟ ꓣꓳ ꓧꓪꓸ ꓛꓲ ꓠꓹ ꓔ ꓡꓳ꓿ ꓣꓳ ꓕꓱ ꓡꓱ ꓬꓰ ꓥꓳ ꓐꓯ ꓠꓬ ꓪꓴ-ꓢ ꓡꓰ ꓣꓳ ꓔꓯ ꓖꓶ ꓔ ꓟ ꓥ ꓙꓽ ꓗꓴ ꓠꓲꓹ ꓢꓲ ꓠꓲꓹ ꓟꓲ ꓬꓲ ꓡꓰ ꓣꓳ ꓔꓯ ꓙꓰ ꓡ ꓥꓳ꓿ ꓬꓲ ꓡꓰ ꓣꓳ ꓔꓯ ꓖꓶ ꓡ ꓟ ꓢꓯꓼ ꓟꓬ ꓥ ꓟꓲ ꓬꓲ ꓡꓰ ꓣꓳ ꓔꓯ ꓙꓰ ꓡ ꓗꓴ ꓥ꓿ ꓮ ꓠꓱ ꓟꓴꓽ ꓗꓪ ꓝꓲ ꓓꓴ ꓡꓳ-ꓢꓲ-ꓩ ꓐꓴ ꓖꓶ ꓘꓹ ꓕꓯ ꓞꓰꓻ ꓡꓰˍ ꓟ ꓡꓰ ꓐꓰ ꓝꓮꓲ ꓠꓱ-ꓑꓴ-ꓘꓹ-ꓠꓲ-ꓤ ꓥ ꓠꓱ-ꓑꓴ-ꓘꓹ-ꓠꓲ-ꓤ ꓖꓶ ꓘꓹ ꓕꓯ ꓗꓪ ꓫꓵꓸ ꓫꓵ ꓘꓳꓼ ꓖꓽ ꓜꓽ ꓠ ꓗꓷ ꓬꓰˍ ꓟ ꓡꓰ ꓐꓰ ꓪꓴ-ꓢ ꓟꓲꓽ ꓙꓬ ꓗꓪ ꓣꓳ ꓕꓱ ꓡꓱ ꓫꓸ ꓔꓳ ꓓꓴ ꓗꓷ ꓡꓰ ꓡ ꓗꓴ ꓥ꓿ ꓖꓳ ꓡꓱ ꓣꓳ ꓧꓪꓸ ꓛꓲ ꓡꓯ ꓖꓳ ꓠꓲꓹ ꓟꓲ ꓠꓯ ꓙꓽ ꓗꓴ ꓠꓲꓹ ꓑꓶꓸ ꓓꓴ ꓣꓳ ꓠꓯ ꓛꓳꓽ ꓘꓹ ꓠꓬ ꓐꓰ ꓥ꓿ ꓬꓲ ꓓꓳ ꓧꓪ ꓠꓬ ꓐꓰ ꓟꓽ ꓬꓲꓼ ꓬꓲꓼ ꓪꓴ-ꓢ ꓟꓲꓽ ꓙꓬ ꓗꓪ ꓥ꓿ ꓣꓳ ꓠꓬ ꓛꓲ ꓝꓲꓸ ꓖꓶ ꓠꓬ ꓐꓰ ꓬꓲ ꓠ ꓗꓹ ꓟ ꓟꓬꓱꓽ ꓕꓲ ꓫꓬꓼ ꓡꓰ ꓙꓳ꓿ ꓣꓳ ꓕꓱ ꓡꓱ ꓬꓲ ꓐ ꓡ ꓠꓹ ꓟ ꓐꓱ ꓶ ꓮꓽ ꓢꓳ ꓐꓯ ꓗꓷ ꓟ ꓡꓰ ꓐꓰ ꓣꓳ ꓠꓬꓲ ꓫꓵꓽ ꓟ ꓔꓯ ꓣꓳ ꓙꓽ ꓜꓲꓼ ꓔ ꓠ ꓗꓹ ꓟ ꓥꓳ꓿ ꓥꓪ ꓔꓯ ꓠꓬ ꓪꓴ-ꓢ ꓡꓰ ꓚꓰꓼ ꓔ ꓟ ꓥ꓿ ꓥꓪ ꓠꓬ ꓥꓪ ꓔꓯ ꓠꓬ ꓪꓴ-ꓢ ꓡꓰ ꓚꓰꓼ ꓔ ꓠꓬ ꓥꓪ ꓠꓬ ꓮꓸ ꓫꓵ ꓪꓴ-ꓢ ꓟꓲꓽ ꓙꓬ ꓗꓪ ꓮꓸ ꓫꓵ ꓙꓳ ꓪ ꓟꓽ ꓙꓳ꓿ ꓥꓪ ꓔꓯ ꓪꓴ-ꓢ ꓡꓰ ꓙꓽ ꓗꓴ ꓠꓲꓹ ꓢꓲ ꓠꓲꓹ ꓖꓶ ꓔ ꓥ꓿ ꓥꓪ ꓔꓯ ꓙꓳ ꓟ ꓙꓽ ꓗꓴ ꓠꓲꓹ ꓢꓲ ꓠꓲ ꓠꓬ ꓪꓴ-ꓢ ꓙꓽ ꓗꓴ ꓠꓲꓹ ꓢꓲ ꓠꓲ ꓟꓲꓽ ꓙꓬ ꓗꓪ ꓮꓸ ꓫꓵ ꓔꓯ ꓟꓽ ꓟꓴ ꓮꓸ ꓔꓲ ꓡꓰ ꓥꓳ꓿ ꓖꓳ ꓡꓱ ꓠꓬꓲ ꓥꓪ ꓗꓳ ꓓꓱ ꓮꓽ ꓙꓵ ꓟꓲ ꓪꓴ-ꓢ ꓠꓴ ꓡꓰ ꓚꓰꓼ ꓔ ꓟ ꓑꓴ ꓓꓴ꓿ ꓥ ꓠꓬꓲ ꓥꓪ ꓔꓯ ꓙꓳ ꓟ ꓮꓽ ꓙꓵ ꓟꓲ ꓪꓴ-ꓢ ꓠꓴ ꓡꓰ ꓖꓶ ꓔ ꓟ ꓙꓽ ꓗꓴ ꓠꓲꓹ ꓢꓲ ꓠꓲ ꓥ ꓟ ꓑꓴ ꓓꓴ꓿ ꓮꓽ ꓙꓵ ꓡꓱꓸꓼ ꓠꓬ ꓥ ꓪꓴ-ꓢ ꓬꓲ ꓙꓽ ꓗꓴ ꓠꓲꓹ ꓢꓲ ꓠꓲ ꓟꓲꓽ ꓙꓬ ꓗꓪ ꓕꓱ ꓡꓱ ꓡꓯꓼ ꓙꓱ ꓩꓴ ꓠ ꓔ ꓟ ꓡꓰ ꓥꓳ꓿ ꓣꓳ ꓘꓶꓽ ꓘꓹ ꓓꓳ ꓠꓬ ꓮꓸ ꓫꓵ ꓟꓽ ꓙꓳ꓾ ꓟꓲ ꓓꓳ ꓧꓪ ꓓꓳ ꓟꓲ ꓟꓽ ꓙꓳ꓿ ꓥꓪ ꓓꓻ ꓥꓪ ꓡ ꓔꓬ ꓥ ꓣꓳ ꓚꓲ ꓛꓬ ꓙꓽ ꓗꓴ ꓠꓲꓹ ꓢꓲ ꓠꓲ ꓟ ꓔꓯ ꓕꓱ ꓟ ꓛꓲ ꓔ ꓢꓲ ꓠꓬꓲ ꓪꓴ-ꓢ ꓪꓴꓸ ꓔꓯ ꓗꓪ ꓛꓳꓽ ꓔꓯ ꓟ ꓮꓸ ꓫꓵ ꓥ ꓠꓴ ꓔꓯ ꓟ ꓠꓴ ꓬꓲ ꓟ ꓜꓳ ꓡꓯ ꓥ꓿ ꓪꓴ-ꓢ ꓖꓳ ꓗꓪ ꓠꓹ ꓠꓬꓲ ꓖꓳ ꓟ ꓠꓴ ꓬꓲ ꓥꓳ ꓬꓰ ꓡꓯ꓿ ꓪꓴ-ꓢ ꓙꓽ ꓗꓴ ꓠꓲꓹ ꓢꓲ ꓔꓯ ꓠꓬ ꓙꓳ ꓛꓲ ꓕꓳ ꓕꓲ ꓗꓪ ꓗꓷ ꓔ ꓣꓳ ꓕꓱ ꓡꓱ ꓬꓲ ꓓꓴ ꓟꓽ ꓥ꓾ ꓕꓱ ꓡꓱ ꓬꓲ ꓙꓳ ꓪ ꓟꓽ ꓙꓳ ꓐꓯ ꓟ ꓔꓯ ꓣꓳ ꓕꓱ ꓡꓱ ꓢꓷ ꓡꓰ ꓝꓲ ꓡꓳ꓿ ꓖꓳ ꓠꓲꓹ ꓣꓳ ꓠꓬ ꓥ ꓪꓴ-ꓢ ꓔꓯ ꓙꓽ ꓗꓴ ꓠꓲꓹ ꓢꓲ ꓠꓲ ꓔꓯ ꓪꓴ-ꓢ ꓔꓯ ꓔꓳꓹ ꓟ ꓟꓬꓱꓽ ꓔꓯ ꓟ ꓟꓽ ꓬꓰ ꓬꓰ ꓣꓳ ꓠꓬ ꓥ ꓮꓽ ꓢꓳ ꓐꓯ ꓗꓷ ꓟ ꓡꓰ ꓪꓴ-ꓢ ꓟꓲꓽ ꓙꓬ ꓗꓪ ꓛ ꓣꓳ ꓢꓲ ꓠꓬꓲ ꓣꓳ ꓬꓰ ꓟ ꓟꓬꓱꓽ ꓕꓱ ꓟ ꓬꓰ ꓥꓳ ꓐꓯ ꓠꓬ ꓥ ꓣꓳ ꓠꓬ ꓣꓳ ꓐꓬ ꓡꓰ ꓐꓰ ꓪꓴ-ꓢ ꓟꓲꓽ ꓙꓬ ꓗꓪ ꓦ ꓡꓱ ꓐꓳ ꓟ ꓥ ꓢꓲ ꓒꓽ ꓬꓲ ꓚꓳ ꓑꓸ ꓐꓴ ꓒꓬꓱꓼ ꓡ ꓥꓳ꓿ ꓪꓴ-ꓢ ꓟꓲꓽ ꓙꓬ ꓗꓪ ꓙꓲ ꓫꓬ ꓟ ꓪꓴ-ꓢ ꓬꓲ ꓤ ꓠꓴ ꓐꓴ ꓒꓬꓱꓼ ꓡ ꓥꓳ꓿ ꓥꓳ ꓙꓲ ꓕꓳ ꓶ 3 ꓕꓱ ꓟ 13 ꓝꓲ ꓗꓪ ꓐꓯ ꓖꓶ ꓔ ꓟ ꓡꓰ ꓐꓰ ꓣꓳ ꓕꓱ ꓡꓱ ꓬꓰ ꓠꓬ ꓥ ꓪꓴ-ꓢ ꓔꓯ ꓢꓷꓸ ꓟ ꓙꓽ ꓗꓴ ꓠꓲꓹ ꓢꓲ ꓠꓲ ꓕꓱ ꓟ ꓘꓳ ꓣꓴ ꓟꓶ ꓡꓰ ꓢꓴ ꓐꓴ ꓣꓳ ꓮꓽ ꓙꓵ ꓠꓬ ꓥ ꓙꓳ ꓫꓵꓸ ꓙꓳ ꓢꓴ ꓒꓬꓱꓼ ꓡ ꓥꓳ꓿ ꓮꓽ ꓙꓵ ꓢꓴ ꓕꓯ ꓢꓲ ꓗꓪ ꓪꓴ-ꓢ ꓢꓲ ꓡꓲ ꓟ ꓟꓶ ꓝꓲ